ꓮꓽ ꓙꓵ ꓔꓯ ꓧꓪ ꓧꓪ꓿ ꓠꓬꓲ ꓠꓬꓲ ꓟ ꓓꓳꓽ ꓔꓯ ꓮ ꓣꓲ ꓲ ꓡꓲ ꓢꓴ ꓢꓯꓼ ꓗꓪ ꓐꓰ ꓐꓯ ꓐꓶ ꓩꓴ ꓡ ꓥꓳ꓿ ꓠꓬꓲ ꓠꓬꓲ ꓟ ꓓꓳꓽ ꓔꓯ ꓐꓯ ꓐꓶ ꓖꓶ ꓡ ꓢꓴ ꓥꓪ ꓠꓬ ꓢꓲ ꓢꓲ ꓡꓬ ꓗꓴ ꓢꓲ ꓟꓲ ꓥ ꓡꓳ꓿ ꓠꓬꓲ ꓠꓬꓲ ꓟ ꓓꓳꓽ ꓐꓴ ꓠꓬ ꓡꓲ ꓢꓴ ꓟꓴꓽ ꓗꓪ ꓝꓮꓲ ꓠꓲꓹ ꓡꓱ ꓢꓴ ꓐꓳ ꓠꓲꓹ ꓡꓱ ꓢꓴ ꓡꓲ ꓢꓴ ꓫꓵꓽ ꓐꓴ ꓔꓯ ꓔꓯ ꓡꓯꓽ ꓘꓳ ꓠꓹ ꓟ ꓘꓴ ꓔꓬ ꓡꓳ ꓐꓯ ꓟ ꓓꓳ꓿ ꓬꓲ ꓘꓳꓼ 1966 ꓟ ꓟꓽ ꓠꓲ ꓡ ꓡꓳ ꓒꓱ ꓕꓳ ꓶ ꓦ ꓖꓴ ꓬꓳꓸ ꓓꓽ ꓟ ꓮꓸ ꓔꓳꓸ ꓐꓬ ꓗꓷ ꓢꓲ ꓐꓬ ꓡꓰ ꓟ ꓓꓳ꓿ ꓔꓲ ꓒ ꓪ ꓔꓲ ꓩ-ꓣ-ꓢꓲ ꓠꓬ 38 ꓧꓪ ꓟ ꓟꓵꓽ ꓗꓳꓹ ꓓꓴ ꓓꓴ ꓞꓳ ꓡꓱ ꓐꓴ ꓦꓬꓼ ꓠꓬꓲ ꓐꓱ ꓶ ꓡ ꓠꓹ ꓟ ꓦꓲ ꓦ ꓕꓯ ꓑꓳ-ꓔꓴ-ꓗꓲ ꓗꓴꓷꓼ ꓗꓪ ꓙꓰ ꓓꓴ ꓥꓳ ꓐꓯ ꓟ ꓓꓳ꓿ ꓟꓲꓽ ꓦꓲ ꓕꓳ ꓥꓳ ꓚꓱꓹ ꓡ ꓟ ꓑꓶꓸ ꓓꓴ ꓫꓸ ꓙꓵ ꓡꓰ ꓟ ꓐꓽ ꓟꓳ ꓡꓳ ꓒꓱ ꓜꓴ ꓗꓪ ꓟ ꓞꓳ ꓘꓹ ꓡꓲ ꓟ ꓐꓱ ꓶ ꓮ ꓟꓶ ꓗꓪ ꓞꓲ ꓬꓲꓻ ꓙ ꓢꓴ ꓟꓽ ꓚꓳ ꓡꓰ ꓢꓰꓽ ꓐꓯ ꓟ ꓓꓳꓽ ꓐꓴ ꓥ ꓡꓳ꓿ ꓓꓳꓽ ꓫꓵꓽ ꓐꓴ ꓔꓯ ꓚ ꓢꓲ ꓐꓯ ꓟꓴ ꓗꓷ ꓩꓴ ꓡ ꓥꓳ꓿ ꓟꓸ ꓒ ꓮ ꓢꓲ ꓐꓲ Joy Digital Sound Studio ꓗꓪ ꓐꓰ ꓧꓳꓽ ꓪꓴꓸ ꓟꓴ ꓢꓲ ꓛꓲ ꓡ ꓟ ꓞꓳ ꓦ ꓗꓪ ꓡꓲ ꓢꓴ ꓟꓴꓽ ꓗꓪ ꓝꓮꓲ ꓔꓯ ꓡꓯꓽ ꓘꓳ ꓓꓴ ꓕꓲ ꓟ ꓬꓰ ꓓꓴ ꓥꓳ ꓐꓰ ꓢꓲ ꓪꓽ ꓡꓳ꓿ ꓔꓯ ꓡꓯꓽ ꓘꓳˍ ꓟ ꓗꓪ ꓜꓯꓻ ꓐ ꓡ ꓟ ꓐꓳ ꓐ ꓡ ꓟ ꓟꓴꓽ ꓗꓪ ꓐꓴ ꓠꓬ ꓡꓲ ꓢꓴ ꓓꓴ ꓟꓳꓸ ꓟꓴꓽ ꓗꓪ ꓟꓽ ꓥ ꓠꓬ ꓠꓱ ꓠꓲꓹ ꓟꓴꓽ ꓗꓪ ꓟꓽ ꓥ ꓠꓬ ꓡꓲ ꓢꓴ ꓫꓵꓽ ꓟꓴꓽ ꓗꓪ ꓠꓲꓹ ꓫꓵˍ ꓟ ꓕꓲ ꓚꓱꓹ ꓐꓳ ꓢꓲ ꓔꓯ ꓐ ꓡ ꓟ ꓥ ꓡꓳ꓿ ꓔꓯ ꓡꓯꓽ ꓘꓳˍ ꓟ ꓗꓪ ꓬꓲ ꓧꓶꓹ ꓖꓶ ꓢꓴ ꓐꓴ ꓠꓬ ꓟꓸ ꓒ ꓮ ꓢꓲ ꓟꓳꓽ ꓫꓲ ꓙꓬ ꓢꓲ ꓘꓳꓽ ꓡꓰ ꓢꓲ ꓢꓲ ꓒꓬꓱ ꓐꓲ ꓢ ꓟꓳ ꓬꓲ ꓐꓴ ꓥ ꓡꓳ ꓐꓰ ꓢꓲ ꓪꓽ ꓡꓳ꓿ ꓔꓯ ꓡꓯꓽ ꓘꓳ ꓢꓴ ꓐꓴ ꓠꓬ ꓟꓬꓱ ꓐꓲ ꓕꓲ ꓪꓽ ꓟꓴꓽ ꓗꓪ ꓔꓯ A4 ꓕꓳ ꓶ ꓒꓬꓽ ꓗꓪ ꓫꓬꓽ ꓫꓬꓽ ꓡꓰ ꓐꓳ ꓢꓲ ꓖꓪ ꓧꓳꓽ ꓔ ꓟ ꓢꓯꓼ ꓮꓳ-ꓓꓲ-ꓳ ꓩꓮꓲ ꓐꓲ ꓕꓲ ꓪꓽ ꓖꓶ ꓩꓴ ꓠꓯꓹ ꓟ ꓥ ꓡꓳ꓿ ꓟꓽ ꓥ ꓠꓬ ꓪꓲ-ꓓꓲ-ꓳ ꓥ ꓟꓲ ꓖꓶ ꓩꓴ ꓐ ꓡ ꓡꓳ꓿ ꓔꓯ ꓡꓯꓽ ꓘꓳˍ ꓟ ꓗꓪ ꓓꓵꓽ ꓒꓵꓽ ꓠꓬ ꓕꓲ ꓣꓳ ꓠꓬꓲꓽ ꓪ ꓠꓬꓲꓽ ꓟꓶꓽ ꓖꓶ ꓠꓯꓹ ꓡꓳ ꓐꓰ ꓢꓲ ꓪꓽ ꓟꓽ ꓥ ꓡꓳ꓿ ꓮꓽ ꓟꓬꓲ ꓟꓲ ꓔꓯ ꓡꓯꓽ ꓘꓳ ꓐ ꓡ ꓟ ꓥ ꓢꓲ ꓠꓬꓲ ꓐꓳ ꓔ ꓟ ꓜꓯꓻ ꓔ ꓟ ꓟꓴꓽ ꓗꓪ ꓮꓳ-ꓓꓲ-ꓳ ꓪꓲ-ꓓꓲ-ꓳ ꓩꓮꓲ ꓔꓯ ꓞꓳ ꓦ ꓕꓲ ꓠꓬꓲ ꓗꓪ ꓐꓰ ꓞꓳ ꓦ 30 ꓠꓬꓲ ꓘꓴꓽ ꓗꓪ ꓖꓶ ꓩꓴ ꓠꓹ ꓔ ꓟ ꓥ ꓡꓳ꓿ ꓔꓯ ꓡꓯꓽ ꓘꓳˍ ꓟ ꓗꓪ ꓬꓲ ꓕꓲ ꓟꓶ ꓡꓰ ꓢꓴ ꓔꓯ ꓠꓬ ꓫꓵꓻ ꓦ ꓟ ꓠꓬꓲ ꓠꓹ ꓕꓲ ꓠꓹ ꓘꓴꓽ ꓗꓪ ꓐꓰ ꓐꓶ ꓩꓴ ꓓꓴ ꓥꓳ꓿ ꓬꓲ ꓕꓲ ꓕꓲ ꓟꓶ ꓢꓴ ꓔꓯ ꓠꓬ ꓥꓪꓽ ꓫꓸ ꓐꓰ ꓬꓲ ꓕꓲ ꓠꓬꓲꓽ ꓟꓶ ꓢꓴ ꓔꓯ ꓠꓬ ꓢ ꓫꓸ ꓖꓶ ꓓꓴ ꓥꓳ ꓐꓰ ꓢꓲ ꓪꓽ ꓡꓳ꓿ ꓜꓯꓻ ꓔ ꓟ ꓐꓳ ꓔ ꓟ ꓟꓴꓽ ꓗꓪ ꓔꓯ ꓠꓬ Joy Digital Sound Studio Facebook page ꓗꓪ ꓐꓰ ꓥ ꓟꓲ Viber, Telegram ꓐꓰ ꓲ-ꓟꓲ ꓗꓪ ꓖꓶ ꓩꓴ ꓐ ꓡ ꓟ ꓥ ꓡꓳ꓿ ꓬꓲ ꓒꓵꓽ ꓔꓯ ꓠꓬ ꓗꓰ-ꓑꓰ ꓪꓰ-ꓑꓰ ꓗꓪ ꓐꓰ ꓖꓶ ꓩꓴ ꓐ ꓡ ꓡꓳ ꓐꓰ ꓢꓲ ꓪꓽ ꓡꓳ꓿ ꓩꓲ-ꓡꓲ-ꓑꓲ ꓗꓴꓷꓼ ꓟ-ꓠꓲ-ꓡ ꓡꓳ ꓒꓱ ꓗꓪ ꓙꓳˍ ꓟ ꓬꓲ ꓞꓲꓼ 1966 ꓡꓰ ꓟ ꓕꓳ ꓶ ꓦ ꓖꓴ ꓦꓲ ꓗꓪ ꓮꓸ ꓔꓳꓸ ꓑꓬ ꓗꓷ ꓢꓲ ꓫꓵꓽ ꓣꓳ ꓠꓻ ꓓꓴ ꓓꓴ ꓡꓰꓳ ꓐꓰ ꓟꓯꓼ ꓐꓲ ꓕꓳ ꓶ ꓦ ꓖꓴ ꓬꓳꓸ ꓦꓲ ꓗꓪ ꓟ ꓙꓳ ꓪ ꓙꓳ ꓢꓴ ꓐꓴ ꓡꓰ ꓐꓯ ꓡꓳ ꓐꓰ ꓢꓲ ꓪꓽ ꓡꓳ꓿ ꓦꓲ ꓖꓳ ꓟ ꓠꓬ ꓥꓪꓽ ꓚ ꓦꓲ ꓥ ꓢꓲ ꓠꓬꓲ ꓠꓯꓸ ꓘꓪ ꓗꓪ ꓟ ꓕꓲ ꓚ ꓗꓪ ꓠꓽ ꓦꓬꓼ ꓠꓬꓲ ꓟꓶꓽ ꓘꓶꓽ ꓕꓯ ꓮꓸ ꓔꓳꓸ ꓑꓬ ꓪꓴꓸ ꓔꓴ ꓗꓷ ꓢꓲ ꓠꓽ ꓕꓲ ꓠꓬꓲ ꓠꓯꓼ ꓫꓵꓽ ꓙꓵꓹ ꓟꓽ ꓞꓲ ꓕꓯ ꓮꓸ ꓔꓳꓸ ꓢꓰꓼ ꓐ ꓡ ꓗꓷꓳ ꓐꓰ ꓮꓸ ꓔꓳꓸ ꓢꓰꓼ ꓢꓴ ꓐꓴ ꓡꓰ ꓐꓯ ꓡꓳ꓿ ꓮꓸ ꓫꓵ ꓑꓶꓸ ꓓꓴ ꓮꓸ ꓔꓳꓸ ꓑꓬ ꓗꓷ ꓟ ꓐꓰ ꓮ ꓟꓬ ꓗꓪ ꓞꓲ ꓑꓬ ꓗꓷ ꓟ ꓔꓯ ꓠꓬ ꓙꓽ ꓠꓬꓲ ꓔꓬ ꓟꓽ ꓥ ꓢꓲ ꓮꓸ ꓔꓳꓸ ꓟꓳꓻ ꓘꓴꓽ ꓦ ꓪ ꓡꓰ ꓢꓴ ꓫꓵꓽ ꓣꓳ ꓙꓳˍ ꓡꓳ ꓐꓰ ꓐꓯ ꓔ ꓡꓳ꓿ ꓟꓯ-ꓠꓲ-ꓡ ꓕꓳ ꓶ ꓦ ꓖꓴ ꓬꓲ ꓚꓰ ꓣꓳ ꓠꓬ ꓡꓳ ꓒꓱ ꓗꓪ ꓟꓬꓱꓽ ꓮꓽ ꓟꓬꓹ ꓬꓲ ꓪ ꓟ ꓣꓳ ꓕꓲ ꓟ ꓥ ꓢꓲ ꓗꓴꓷꓼ ꓗꓪ ꓟꓬꓽ ꓠꓬꓲ ꓕꓳ ꓶ ꓦ ꓖꓴ ꓩ ꓟ ꓣꓳ ꓚꓰ ꓒꓬꓱꓼ ꓗꓷ ꓢꓲ ꓠꓬꓲ ꓒꓲ-ꓡꓲ-ꓒꓲ ꓕꓳ ꓶ ꓦ ꓖꓴ ꓗꓳ-ꓑꓳ-ꓣꓷ-ꓫꓵꓽ ꓣꓳ ꓚꓰ ꓕꓲ ꓟ ꓥ ꓡꓳ ꓐꓰ ꓢꓲ ꓪꓽ ꓡꓳ꓿ ꓔꓲ ꓒ ꓪ ꓔꓲ ꓩ-ꓣ-ꓢꓲ ꓠꓬ 38 ꓧꓪ ꓟ ꓟꓵꓽ ꓗꓳꓹ ꓓꓵ ꓓꓵ ꓞꓳ ꓡꓱ ꓐꓴ ꓦꓬꓼ ꓠꓬꓲ ꓐꓱ ꓶ ꓡ ꓠꓹ ꓟ ꓦꓰꓼ ꓦ ꓕꓯ ꓑꓳ-ꓓꓴ-ꓗꓷ ꓗꓴꓷꓼ ꓗꓪ ꓙꓰ ꓠꓹ ꓟ ꓬꓲꓻ ꓔꓬ ꓡꓳ ꓐꓰ 2023 ꓘꓳꓼ 5 ꓦ 22 ꓠꓬꓲ ꓕꓯ ꓪ-ꓔꓲ-ꓗꓷ ꓐꓰ ꓑꓳ-ꓓꓴ-ꓗꓷ ꓗꓴꓷꓼ ꓙꓳ ꓪ ꓙꓳ ꓢꓴ ꓐꓴ ꓡꓰ ꓢꓲ ꓙ ꓟꓳ ꓙ ꓗꓷ ꓟ ꓔꓯ ꓓꓳꓽ ꓐꓯ ꓑꓶ ꓔ ꓡꓳ꓿ ꓟꓵꓽ ꓗꓳꓹ ꓓꓵ ꓓꓵ ꓞꓳ ꓡꓱ ꓐꓴ ꓦꓬꓼ ꓠꓬꓲ ꓠꓬ ꓦꓰꓼ ꓦ ꓠꓬꓲꓽ ꓠꓬꓲ ꓗꓪ ꓐꓰ ꓞꓳ ꓠꓬꓲ ꓗꓪ ꓞꓲ ꓬꓲꓻ ꓓꓴ ꓥ ꓡꓳ꓿ ꓖꓳ ꓡꓱ ꓙꓲˍ ꓟ ꓬꓲ ꓘꓴꓽ ꓗꓪ ꓦꓰꓼ ꓦ ꓥꓪꓽ ꓠꓬꓲ ꓕꓯ ꓔꓲ ꓒ ꓪ ꓔꓲ ꓩ-ꓣ-ꓢꓲ ꓠꓬ ꓩ-ꓔꓲ-ꓟ ꓟꓹ ꓟ ꓔꓯ ꓗꓪ ꓟꓲ ꓙꓲ ꓓꓴ ꓥꓳ ꓐꓰ ꓢꓲ ꓪꓽ ꓡꓳ꓿ ꓑꓳ-ꓔꓴ-ꓗꓷ ꓗ-ꓔꓳ-ꓡꓲ ꓔꓲ ꓒ ꓔ ꓜꓴ ꓐꓴ ꓗꓪ ꓐꓰ ꓑꓰ ꓑꓶ ꓔ ꓟ ꓣꓷ-ꓓꓲ-ꓳ ꓓꓳ ꓗꓪ ꓔꓲ ꓒ ꓪ ꓔꓲ ꓠꓬ ꓑꓳ-ꓔꓴ-ꓗꓷ ꓗꓴꓷꓼ ꓗꓪ ꓥꓪꓽ ꓠꓬꓲ ꓔꓬ ꓓꓴ ꓥ ꓢꓲ ꓖꓳ ꓗꓪ ꓟ ꓶꓻ ꓡꓯꓼ ꓚꓱꓹ ꓐꓰ ꓡꓲꓽ ꓒꓲꓽ ꓚꓱꓹ ꓐꓰ ꓗꓴꓸ ꓜꓲꓼ ꓙꓳˍ ꓟ ꓚꓱꓹ ꓔꓯ ꓢꓳ ꓣꓳ ꓬꓲꓻ ꓓꓴ ꓥꓳ ꓐꓰ ꓐꓯ ꓔ ꓡꓳ꓿ ꓔꓲ ꓒ ꓪ ꓔꓲ ꓠꓬ ꓦꓰꓼ ꓦ ꓞꓳ ꓠꓬꓲ ꓟꓶꓽ ꓘꓶꓽ ꓕꓯ ꓟꓵꓽ ꓗꓳꓹ ꓓꓵ ꓓꓵ ꓞꓳ ꓡꓱ ꓐꓴ ꓑꓮꓲ ꓡꓳꓹ ꓬꓰˍ ꓟ ꓫꓸ ꓟꓳˍ ꓟ ꓟꓲ ꓢ ꓔꓯ ꓟꓵꓽ ꓗꓳꓹ ꓓꓵ ꓓꓵ ꓗꓴꓷꓼ ꓐꓴ ꓗꓪ ꓐꓰ ꓡꓻˍ ꓟ ꓞꓳ ꓡꓱ ꓐꓴ ꓐꓰ ꓔꓲ ꓗꓷ ꓓꓴ ꓥꓳ꓿ ꓕꓱ ꓞꓳ ꓡꓱ ꓑꓮꓲ ꓔꓯ ꓠꓬ ꓑꓳ-ꓔꓴ-ꓗꓷ ꓗꓴꓷꓼ ꓡꓲ-ꓢ-ꓐꓳ ꓡꓳ ꓒꓱ ꓗꓪ ꓬꓲꓻ ꓓꓴ ꓥꓳ ꓐꓰ ꓢꓲ ꓪꓽ ꓡꓳ꓿ ꓟꓵꓽ ꓗꓳꓹ ꓓꓵ ꓓꓵ ꓞꓳ ꓡꓱ ꓑꓮꓲ ꓔꓯ ꓔꓲ ꓒ ꓪ ꓔꓲ ꓚꓵ ꓫꓬ ꓢꓴ ꓙꓳ ꓑꓳ ꓠꓬꓲꓽ ꓡꓰ 1989 ꓘꓳꓼ ꓗꓪ ꓐꓰ ꓪꓴꓸ ꓔꓴ ꓢꓲ ꓬꓲꓻ ꓩꓴ ꓡ ꓟ ꓥ ꓢꓲ ꓠꓬꓲ ꓮ ꓟꓶ ꓕꓲ ꓧꓪꓹ ꓗꓪ ꓠꓬ 38 ꓧꓪꓹ ꓙꓳ ꓡꓰ ꓗꓷꓳ꓿ ꓟꓵꓽ ꓗꓳꓹ ꓓꓵ ꓓꓵ ꓗꓪ ꓟ ꓞꓳ ꓡꓱ ꓮꓽ ꓟꓬꓹ ꓜꓲ ꓡꓯꓽ ꓘꓳ ꓓꓴ ꓥꓳ ꓐꓰ ꓢꓲ ꓪꓽ ꓡꓳ꓿ ꓗꓷ ꓛꓲ ꓗꓴꓷꓼ ꓫꓴ ꓐꓳ ꓟꓳ ꓡꓳ ꓒꓱ ꓜꓴ ꓘꓴꓽ ꓗꓪ ꓟꓲ ꓦꓲ ꓕꓳ ꓥꓳꓽ ꓙꓱꓽ ꓡ ꓟ ꓑꓶꓸ ꓓꓴ ꓫꓸ ꓙꓵ ꓡꓰ ꓟ ꓞꓳ ꓘꓹ ꓡꓲ ꓘꓹ ꓔꓯ ꓮ ꓟꓶ ꓗꓪ ꓞꓲ ꓬꓲꓻ ꓙ ꓡ ꓢꓴ ꓟꓽ ꓚꓳ ꓟ ꓑꓶꓸ ꓓꓴ ꓬꓲꓻ ꓙ ꓟ ꓔꓯ ꓣꓱꓽ ꓞꓹ ꓔꓬ ꓡꓳ ꓐꓰ ꓢꓲ ꓪꓽ ꓡꓳ꓿ ꓟꓳꓻ ꓘꓹ ꓟꓲ ꓦꓲ ꓕꓳ ꓥꓳꓽ ꓠꓬ 5 ꓦ 14 ꓠꓬꓲ ꓗꓪ ꓐꓰ 12 ꓠꓬꓲ ꓗꓪ ꓞꓲ ꓐꓳ ꓟꓳ ꓡꓳ ꓒꓱ ꓜꓴ ꓥ ꓟ ꓟꓳꓻ ꓟꓸ ꓐꓰ ꓟꓯꓸ ꓢꓲ ꓡꓳ ꓒꓱ ꓘꓴꓽ ꓗꓪ ꓟ ꓟꓯꓼ ꓗꓳ ꓪ ꓕꓯ ꓘꓯꓸ ꓟ ꓮꓽ ꓠꓯ ꓞꓳ ꓘꓹ ꓐꓴ ꓗꓪ ꓙꓱꓽ ꓩꓴ ꓡ ꓟ ꓪꓴꓸ ꓠꓬꓲ ꓦꓲ 68 ꓟꓽ ꓞꓲ ꓐꓬ ꓡꓰ ꓗꓷꓳ ꓐꓰ ꓑ ꓫꓬꓼ ꓕꓲ ꓣꓳ ꓡꓰ ꓐꓯ ꓡꓳ꓿ ꓟꓲꓽ ꓦꓲ ꓕꓳ ꓥꓳꓽ ꓙꓱꓽ ꓟꓶ ꓡꓰ ꓗꓷ ꓢꓲ ꓗꓴ ꓠꓬꓲ ꓚꓳ ꓡ ꓗꓪ ꓞꓲ ꓬꓲꓻ ꓙ ꓡ ꓢꓴ ꓟꓽ ꓚꓳ ꓟ ꓑꓶꓸ ꓓꓴ ꓮ ꓟꓶ ꓠꓬ ꓑ ꓫꓬꓼ ꓐꓴ ꓡꓰ ꓮ ꓡꓲ ꓐ ꓡ ꓮ ꓡꓲ ꓬꓰ ꓢꓲ ꓦꓲ ꓔꓯ ꓥ ꓟꓲ ꓑꓲꓸ ꓔꓬ ꓡꓳ ꓐꓰ ꓢꓷ ꓪ ꓡꓳ꓿ ꓖꓳ ꓗꓪ ꓟ ꓑ ꓫꓬꓼ ꓐꓴ ꓠꓬ ꓜꓽ ꓓꓴ ꓓꓳ ꓓꓴ ꓐꓰ ꓔꓬ ꓗꓴ ꓦꓲ ꓫꓬꓹ ꓐ ꓡ ꓠꓹ ꓟ ꓐꓱ ꓶ ꓬꓲꓻ ꓙ ꓡ ꓟ ꓔꓯ ꓣꓱꓽ ꓞꓹ ꓔꓬ ꓡꓳ ꓐꓰ ꓢꓷ ꓪ ꓡꓳ꓿ ꓠꓽ ꓠꓹ ꓢꓰꓽ ꓖꓶ ꓔꓬ ꓢꓴ ꓮꓽ ꓙꓵ ꓔꓯ ꓮꓽ ꓘꓶꓸ ꓫꓸ ꓟꓳ ꓪ꓿